ꓮꓽ ꓙꓵ ꓢꓴ ꓓꓯ ꓧꓪ ꓧꓪ꓿ ꓠꓬꓲꓸ ꓠꓬꓲ ꓗꓪ ꓵ ꓠ ꓔ ꓟ ꓢꓲꓽ ꓫꓬ ꓕꓳ ꓶ ꓝꓲ ꓠꓬ ꓟ-ꓕꓲ ꓕꓳ ꓶ 1 ꓕꓱ 18 ꓝꓲ ꓗꓪ ꓐꓰ 23 ꓝꓲ ꓗꓪ ꓛꓲ ꓥ ꓡꓳ꓿ ꓬꓰ-ꓢꓴ ꓙꓲ-ꓢꓴ ꓦꓵꓻ ꓡ ꓟ ꓚ ꓟꓲ ꓠꓬ ꓕꓱ ꓡꓱ ꓥꓳ꓿ ꓟ-ꓡꓲ ꓠꓬ ꓬꓳ-ꓢꓷ ꓔꓯ ꓠꓲꓹ ꓒꓴ ꓗꓷ ꓗ ꓠꓯ ꓬꓲ ꓪꓽ ꓟꓽ ꓝꓴꓲ ꓡꓯꓽ ꓘꓳ ꓢꓰꓼ ꓕꓯ ꓟ-ꓡꓲ ꓠꓬ ꓢꓲꓽ ꓫꓬ ꓟ ꓦ ꓢꓯꓼ ꓪꓽ ꓠꓬꓲˍ ꓟ ꓗꓪ ꓐꓰ ꓬꓲ ꓖꓳ ꓓꓴ ꓗꓪ ꓤ ꓠꓱ ꓶꓻ ꓡꓰˍ ꓡꓳ꓿ ꓬꓲ ꓤ ꓖꓴ ꓬꓳ-ꓢꓷ ꓠꓬ ꓔꓱꓹ ꓜꓳꓽ ꓢꓴ ꓕꓲ ꓣꓳ ꓥ ꓢꓲ ꓟ-ꓡꓲ ꓔꓯ ꓞꓳ ꓜꓴꓻ ꓟꓲ ꓙ ꓗꓪ ꓫꓸ ꓔꓳ ꓡꓰ ꓝꓲ ꓠꓲꓹ ꓟ ꓫꓵ ꓠꓬꓲ ꓬꓲ ꓔꓯ ꓘꓳ ꓫꓱ ꓫꓱ ꓒꓲꓹ ꓗꓷ ꓠꓹ ꓟ ꓓꓵꓽ ꓙˍ ꓡꓳ꓿ ꓬꓲ ꓕꓱ ꓡꓱ ꓓꓵꓽ ꓙ ꓞꓷꓹ ꓗꓷ ꓗ ꓠꓯ ꓢꓲ ꓒꓽ ꓬꓲ ꓝꓲ ꓓꓴ ꓕꓲ ꓣꓳ ꓬꓲ ꓔꓯ ꓬꓲꓼ ꓟꓬ ꓘꓳˍ ꓟ ꓗꓪ ꓐꓰ ꓟꓳꓸ ꓖꓶ ꓡ ꓢꓲ ꓓ-ꓪꓵ ꓞꓲꓼ ꓤ ꓡꓯꓹ ꓤ ꓬꓳ-ꓢꓷꓳ꓾ ꓟ-ꓡꓲˍ ꓐꓰ ꓝꓴꓲ ꓡꓯꓽ ꓘꓳ ꓠꓹ ꓟ ꓕꓽ ꓓꓵꓽ ꓙ ꓟꓬ꓿ ꓮ ꓡꓲꓳ ꓐꓯ ꓠꓬ ꓬꓲ ꓠꓽ ꓢꓲꓽ ꓫꓬ ꓟ ꓦ ꓗꓪ ꓐꓰ ꓤ ꓶꓻ ꓡꓰ ꓟ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓤ ꓖꓳ ꓕꓲ ꓣꓳ ꓠꓬ ꓬꓲ ꓑ ꓫꓬꓼ ꓐꓴ ꓔꓯ ꓝꓴꓲ ꓗꓪ ꓐꓰ ꓚꓬꓴ ꓓꓳ ꓡ ꓠ ꓗꓹ ꓢꓴ ꓥ ꓠꓬꓲ ꓠꓴ ꓬꓲ ꓔꓯ ꓬꓰ-ꓢꓴ ꓟꓬꓱꓺ ꓗꓷ ꓠ ꓗꓹ ꓡꓳ ꓐꓯ ꓡꓳ꓿ ꓕꓱ ꓟꓬ ꓫꓵꓽ ꓒꓬꓱꓼ ꓡ ꓟ ꓠꓬ ꓢꓲ ꓒꓽ ꓡꓰ ꓬꓲ ꓟꓶ ꓠꓷꓹ ꓝꓸ ꓢꓴ ꓗꓪ ꓐꓰ ꓐꓯ ꓗꓷ ꓟ ꓠꓬꓲ ꓠꓹ ꓤ ꓟꓶ ꓡꓯꓸ ꓚꓱ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓡꓰ ꓬꓲ ꓔꓯ ꓲ-ꓟ-ꓠꓴ-ꓡꓲ ꓟꓬꓱꓺ ꓖꓶˍ ꓥꓳ ꓐꓰ ꓐꓯ ꓔ ꓟ ꓐꓲ ꓡꓰ ꓝꓲ ꓠꓹ ꓟ ꓥ ꓡꓳ꓿ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓠꓬꓲ ꓣꓳ ꓮꓽ ꓙꓵ ꓐꓴ ꓶ ꓗꓸ ꓛꓲˍ ꓟ ꓠꓬꓲꓸ ꓕꓱ ꓠꓬꓲ ꓪꓴ-ꓢ ꓔꓯ ꓫꓸ ꓟꓳ ꓠꓯ ꓟ ꓦꓬꓼ ꓠꓬꓲ ꓥ ꓡꓳ꓿ ꓮ ꓡꓲꓳ ꓐꓯ ꓠꓬ ꓠꓬꓲꓸ ꓠꓬꓲ ꓠꓽ ꓣꓳ ꓟꓹ ꓟ ꓟ-ꓣꓲ-ꯌ ꓬꓲ ꓦꓵꓻ ꓦꓬꓼ ꓠꓬꓲ ꓥ ꓡꓳ꓿ ꓟꓹ ꓟ ꓟ-ꓣꓲ-ꯌ ꓠꓬ ꓚꓲ ꓛꓬ ꓪꓽ ꓘꓴˍ ꓟ ꓗꓪ ꓐꓰ ꓥ ꓟꓲ ꓬꓲ ꓡꓰ ꓪꓴ-ꓢ ꓐꓰ ꓣꓳ ꓠꓬꓲ ꓗꓴꓸ ꓚꓸ ꓗꓪ ꓜꓲꓽ ꓟꓳꓽ ꓬꓰˍ ꓟ ꓗꓪ ꓐꓰ ꓥ ꓟꓲ ꓣꓳ ꓐꓴ ꓔꓯ ꓧꓳꓽ ꓪꓴꓸ ꓟꓳꓻ ꓗꓷ ꓔꓬ ꓟ ꓥ ꓡꓳ꓿ ꓟꓹ ꓟ ꓟ-ꓣꓲ-ꯌ ꓠꓬ ꓬꓲꓼ ꓤ ꓬꓲ ꓠꓱ ꓐꓴ ꓕꓯꓽ ꓢꓲ ꓗꓪ ꓙꓳˍ ꓟ ꓪꓴꓽ ꓓꓰˍ ꓟ ꓠꓵꓻ ꓠꓲꓹ ꓪꓴꓸ ꓠꓬꓲ ꓜꓲꓽ ꓢꓴ ꓢꓲ ꓤ ꓐꓴ ꓥ ꓟꓲ ꓬꓲ ꓔꓯ ꓮꓽ ꓘꓶꓸ ꓠꓲꓹ ꓥꓳ ꓔꓬ ꓟ ꓥ ꓡꓳ꓿ AD 400 ꓘꓳꓼ ꓕꓯ ꓟꓹ ꓟ ꓟ-ꓣꓲ-ꯌ ꓔꓯ ꓦꓵꓻ ꓡ ꓗꓷ ꓟ ꓦꓲ ꓕꓯꓽ ꓢꓲ ꓗꓪ ꓫꓬꓹ ꓔ ꓟ ꓚꓵ ꓫꓬ ꓢꓴ ꓮꓽ ꓠꓹ ꓪꓽ ꓘꓴ ꓦꓲ ꓓꓽ ꓟ ꓔꓯ ꓔꓲ ꓖꓶ ꓡꓯꓼ ꓙꓱˍ ꓟ ꓕꓲ ꓘꓳꓼ ꓗꓪ ꓐꓰ ꓪꓴꓸ ꓓꓴ ꓢꓲ ꓟꓹ ꓟ ꓟ-ꓣꓲ-ꯌ ꓑꓮꓲ ꓔꓯ ꓬꓲꓻ ꓩꓴ ꓡ ꓗꓷ ꓟ ꓥ ꓡꓳ꓿ ꓗꓳ-ꓢ-ꓔꓯ-ꓔꓲ-ꓠꓳ-ꓑꓷ ꓡꓳ ꓒꓱ ꓗꓪ ꓟ ꓖꓶ-ꓣꓲ ꓟꓴꓽ ꓗꓪ ꓑꓳꓸ ꓒ ꓕꓲ ꓣꓳ ꓥ ꓟ ꓔꓲ ꓒ ꓣꓳ-ꓟ-ꓠꓴ-ꓢ ꓠꓬ ꓟꓹ ꓟ ꓟ-ꓣꓲ-ꯌ ꓔꓯ ꓬꓲ ꓦꓵꓻ ꓡ ꓟ ꓚꓴ ꓔꓯ 500 ꓘꓳꓼ ꓕꓯ ꓟꓴꓽ ꓗꓪ ꓕꓳ ꓶ ꓐꓳ ꓔ ꓟ ꓔꓯ ꓡꓳꓸ ꓗꓷ ꓠꓬ ꓟꓹ ꓟ ꓟ-ꓣꓲ-ꯌ ꓦꓵꓻ ꓑꓮꓲ ꓔꓯ ꓮ ꓡꓲ ꓟꓬ ꓗꓪ ꓞꓲ ꓒꓵꓽ ꓗꓷ ꓟ ꓔꓯ ꓫꓬꓻ ꓫꓬꓻ ꓡꓰ ꓟꓳꓻ ꓪ ꓟ ꓥ ꓡꓳ꓿ ꓠ-ꓢ-ꓡꓱ ꓡꓰ ꓐꓰ ꓮꓽ ꓘꓶꓸ ꓣꓴˍ ꓟ ꓡꓳ ꓒꓱ ꓗꓪ ꓐꓰ ꓦꓵꓻ ꓡ ꓟ ꓟꓽ ꓟ ꓟ-ꓣꓲ-ꓬ ꓠꓬ ꓪꓴ-ꓢ ꓠꓲꓹ ꓡꓶꓽ ꓔꓯ ꓞꓳ ꓗꓷ ꓟ ꓪꓴꓸ ꓠꓬꓲ꓾ ꓪꓴ-ꓢ ꓐꓯ ꓘꓶ ꓠ ꓠꓹ ꓗꓷ ꓟ ꓪꓴꓸ ꓠꓬꓲ꓾ ꓪꓴ-ꓢ ꓬꓲ ꓟꓹ ꓟ ꓒꓬꓱꓼ ꓡ ꓟ ꓙꓴꓽ ꓪ ꓔꓯ ꓘꓳ ꓣꓴ ꓟꓶ ꓡꓰ ꓟ ꓡꓰ ꓟꓽ ꓞꓲ ꓣꓳ ꓐꓴ ꓔꓯ ꓥ ꓟꓲ ꓪꓴ-ꓢ ꓠꓲꓹ ꓡꓶꓽ ꓔꓯ ꓞꓳ ꓫꓱꓽ ꓠꓬ ꓶꓼ ꓤ ꓫꓴ ꓤ ꓖꓶˍ ꓥꓳ ꓐꓰ ꓐꓯ ꓢꓲ ꓟꓸ ꓗꓷ ꓔꓬ ꓟ ꓥ ꓡꓳ꓿ ꓟꓽ ꓟ ꓟ-ꓣꓲ-ꓬ ꓡꓰ ꓐꓰ ꓪꓴ-ꓢ ꓠꓲꓹ ꓡꓶꓽ ꓙꓳˍ ꓟ ꓕꓲ ꓡꓰ ꓞꓳ ꓫꓱꓽ ꓙꓰ ꓡꓯ꓿ ꓮꓽ ꓙꓵ ꓢꓴ ꓔꓯ ꓫꓸ ꓟꓳ꓿